ꓟ ꓬꓲꓼ ꓤ ꓠꓬꓲ ꓤ ꓐꓴ ꓮꓽ ꓙꓵ ꓢꓲ ꓧꓪ ꓧꓪ ꓥ ꓡ꓿ ꓠꓬꓲꓸ ꓠꓬꓲ ꓥꓯ ꓣꓳ ꓚꓲ ꓛꓬ ꓗꓳ ꓓꓵ ꓔꓯ ꓣꓳ ꓠꓲꓹ ꓠꓴ ꓐꓯ ꓥꓯ ꓮ ꓡꓲ ꓕꓲ ꓒꓳꓹ ꓔꓯ ꓟꓲꓽ ꓬꓰ ꓠ ꓔ ꓢꓯꓼ ꓕꓴ ꓠ ꓔ ꓐꓯ ꓟ ꓓꓵ ꓕꓲ ꓒꓳꓹ ꓗꓪ ꓐꓰ ꓣꓳ ꓮ ꓐ ꓟ ꓐꓴ ꓔꓯ ꓢꓷꓸ ꓙ ꓟꓳ ꓙ ꓩꓴ ꓡ ꓥꓳ꓿ ꓣꓳ ꓟꓶꓽ ꓘꓶꓽ ꓗꓪ ꓬꓲꓼ ꓟꓶ ꓡꓰ ꓢꓲ ꓠꓬꓲ ꓠꓯ ꓠꓯ ꓧꓪꓸ ꓛꓲ ꓡ ꓕꓯ ꓥꓪ ꓠꓬꓲꓸ ꓠꓬꓲ ꓢꓯꓸ ꓔꓬ ꓢꓲꓽ ꓐꓷ ꓙ ꓟꓶ ꓢꓲ ꓠꓬꓲ ꓢꓯꓸ ꓔꓬ ꓝꓲ ꓡ ꓟ ꓣꓳ ꓪꓴ-ꓢ ꓔꓯ ꓫꓸ ꓟꓳ ꓐꓯ ꓠ ꓔ ꓟ ꓥꓳ꓿ ꓠꓴ ꓠꓲꓹ ꓟ ꓠꓯꓸꓼ ꓗꓪ ꓮꓸ ꓫꓵ ꓟꓽ ꓗꓸ ꓛꓲ ꓫꓵꓽ ꓙꓳˍ ꓡ ꓐꓯ ꓥ ꓟꓲ ꓣꓳ ꓠꓯ ꓠꓯ ꓔꓴ ꓡ ꓕꓯ ꓥꓯ ꓣꓳ ꓜꓽ ꓜꓽ ꓣꓳ ꓟꓲꓽ ꓬꓰ ꓠ ꓔ ꓟ ꓔꓯ ꓮꓽ ꓛꓲ ꓐꓲ ꓟꓲꓽ ꓬꓰ ꓖꓴ ꓡꓲ ꓢꓯꓼ ꓕꓴ ꓠ ꓔ ꓟ ꓥꓳ꓿ ꓢꓲ ꓐꓲ ꓔ ꓔꓯ ꓣꓳ ꓢꓷꓸ ꓔ ꓟ ꓔꓯ ꓣꓳ ꓗꓪ ꓢꓯꓼ ꓕꓴ ꓣꓳ ꓗꓳ ꓓꓵꓽ ꓙꓲ ꓖꓴ ꓙꓳ ꓠꓹ ꓟ ꓐꓱ ꓶ ꓞꓲ ꓥꓪꓽ ꓧꓶ ꓛꓲ ꓙ ꓖꓴ ꓫꓱꓽ ꓠ ꓔ ꓟ ꓥꓳ꓿ ꓮꓸ ꓙꓵ ꓥ ꓟꓲ ꓟꓽ ꓦ ꓓꓳ ꓪ ꓡꓰ ꓝꓲ ꓣꓳ ꓠꓯ ꓠꓯ ꓜꓽ ꓔꓯ ꓢꓲꓽ ꓒ ꓡꓰ ꓐꓲ ꓜꓽ ꓟꓳꓼ ꓣꓳ ꓜꓽ ꓔꓯ ꓥꓯ ꓘꓶꓸ ꓕꓽ ꓜꓽ ꓘꓶꓸ ꓜꓽ ꓔꓯ ꓥꓯ ꓮꓸ ꓔꓯ ꓐꓲ ꓜꓽ ꓐꓰ ꓖꓴ ꓡꓲ ꓐꓯ ꓔ ꓟ ꓥꓳ꓿ ꓣꓳ ꓢꓯꓼ ꓪ ꓮ ꓡꓲ ꓙꓳˍ ꓟ ꓮ ꓡꓲ ꓕꓲ ꓣꓳ ꓛꓳꓽ ꓕꓲ ꓣꓳ ꓥ ꓟꓲ ꓣꓳ ꓬꓲꓼ ꓙ ꓧꓳ ꓠ ꓔ ꓟ ꓥ ꓡꓳ꓿ ꓣꓳ ꓗꓳ ꓓꓵꓽ ꓐꓱ ꓶ ꓙꓲ ꓖꓴ ꓙꓳ ꓠꓹ ꓟ ꓥꓯ ꓣꓳ ꓐꓱ ꓶ ꓙꓲ ꓖꓴ ꓙꓳˍ ꓟ ꓥꓯ ꓪꓽ ꓢꓯꓹ ꓓꓴ ꓟ ꓥ ꓡꓳ꓿ ꓖꓴ ꓡꓲ ꓔ ꓟ ꓪꓴꓸ ꓠꓬꓲ ꓮ ꓕꓯ ꓟꓲ ꓕꓯ ꓣꓳ ꓥꓯ ꓪꓽ ꓢꓯꓼ ꓠ ꓔ ꓟ ꓥ ꓡꓳ꓿ ꓞꓲ ꓣꓳ ꓞꓲ ꓪꓽ ꓕꓲ ꓟ ꓥꓯ ꓟꓽ ꓣꓱꓽ ꓚꓬ ꓟ ꓥ ꓡꓳ꓿ ꓗꓸ ꓗꓸ ꓙꓲ ꓥꓯ ꓠ ꓔ ꓟ ꓥꓳ꓿ ꓕꓲ ꓣꓳ ꓗꓸ ꓛꓲ ꓓꓴ ꓥꓯ ꓣꓳ ꓠꓯꓸꓼ ꓗꓪ ꓕꓲ ꓙꓳˍ ꓡꓳ꓿ ꓣꓳ ꓕꓲ ꓠꓬꓲ ꓕꓯ ꓞꓳ ꓤ ꓢ ꓣꓳ ꓔꓯ ꓟꓳꓻˍ ꓐꓯ ꓥꓯ ꓞꓳ ꓤ ꓢ ꓣꓳ ꓔꓯ ꓥꓯ ꓣꓳ ꓥꓯ ꓗꓸ ꓗꓸ ꓙꓲ ꓛꓲ ꓪꓽ ꓢꓯꓼ ꓟꓸ ꓠ ꓔ ꓟ ꓥꓳ꓿ ꓡꓳꓹ ꓬꓲꓼ ꓗꓸ ꓔꓯ ꓫꓸ ꓓꓴ ꓔꓳꓹ ꓜꓳꓽˍ ꓡ ꓐꓰ ꓥ ꓟꓲ ꓕꓱ ꓟ ꓔꓯ ꓟꓲ ꓪꓴꓽ ꓢꓲ ꓠꓬꓲ ꓮ ꓟꓶ ꓣꓳ ꓟꓲ ꓬꓲ ꓔꓬ ꓓꓴ ꓕꓲ ꓕꓱ ꓟ ꓔꓯ ꓠꓲꓹ ꓟ ꓐ ꓐ ꓟꓲ ꓬꓰ ꓠ ꓔ ꓟ ꓥꓳ꓿ ꓬꓰˍ ꓟ ꓗꓪ ꓣꓳ ꓟꓯꓼ ꓛꓳꓽ ꓒꓯꓹ ꓐꓰ ꓗꓸ ꓕꓯ ꓛꓬ ꓬꓰ ꓠ ꓔ ꓟ ꓥꓳ꓿ ꓠꓴ ꓟꓲ ꓮ ꓠꓬꓲ ꓗꓪ ꓛꓲ ꓙꓳˍ ꓡ ꓐꓰ ꓥ ꓟꓲ ꓣꓳ ꓮ ꓐ ꓮ ꓟ ꓜꓽ ꓠꓬꓲ ꓜꓽ ꓣꓳ ꓟꓯꓼ ꓛꓳꓽ ꓒꓯꓹ ꓠꓬꓲ ꓜꓽ ꓠꓬꓲ ꓟ ꓐꓴ ꓔꓯ ꓟꓽ ꓦ ꓕꓯ ꓪꓽ ꓕꓱ ꓪꓽ ꓡꓰ ꓝꓲ꓿ ꓞꓲ ꓛꓳ ꓞꓲ ꓘꓳꓼ ꓙ ꓡꓰ ꓢꓴˍ ꓐꓰ ꓛꓳ ꓘꓳꓼ ꓙ ꓘꓪ ꓟ ꓕꓲ ꓜꓴ ꓔꓯ ꓥꓯ ꓬꓲ ꓙꓵꓹ ꓟꓬꓽ ꓠꓬꓲ ꓐꓶ ꓠꓬꓲ ꓖꓴ ꓢꓲ ꓠꓬꓲ ꓫꓸ ꓪ ꓥ ꓟꓲ ꓟꓽ ꓦ ꓕꓱ ꓖꓴ ꓠ ꓔ ꓟ ꓥꓳ꓿ ꓟꓽ ꓙꓲˍ ꓟ ꓟꓽ ꓔꓱꓹˍ ꓟ ꓕꓱ ꓟꓬ ꓫꓵꓽ ꓣꓳ ꓠꓱꓸ ꓗꓪ ꓛꓲ ꓡ ꓕꓯ ꓣꓳ ꓥꓯ ꓕꓲ ꓟ ꓔꓯ ꓟꓲ ꓡꓲ ꓢꓲ ꓠꓬꓲ ꓙꓲˍ ꓟ ꓔꓯ ꓣꓳ ꓙꓽ ꓟꓶ ꓖꓰ ꓠ ꓔ ꓟ ꓥꓳ꓿ ꓣꓳ ꓟꓲ ꓠꓲ ꓗꓪ ꓥꓯ ꓧꓪꓸ ꓡꓰˍ ꓟ ꓐꓰ ꓞꓳꓹ ꓡꓰˍ ꓟ ꓥꓯ ꓕꓲ ꓗ ꓕꓲ ꓧꓪ ꓗꓷ ꓡ ꓥꓳ꓿ ꓞꓳꓹ ꓕꓲ ꓖꓶ ꓟꓽ ꓞꓳꓹ ꓡ ꓧꓪꓸ ꓕꓲ ꓖꓶ ꓟꓽ ꓧꓪꓸ ꓡ ꓔ ꓟ ꓪꓴꓸ ꓠꓬꓲ ꓣꓳ ꓥꓯ ꓮ ꓕꓯ ꓡꓲ ꓢꓲ ꓥꓯ ꓠ ꓔ ꓟ ꓥꓳ꓿ ꓟꓽ ꓙꓳˍ ꓟ ꓔꓯ ꓠꓴ ꓠꓲꓹ ꓟ ꓕꓽ ꓙꓰ ꓫꓸ ꓙꓳˍ ꓟ ꓔꓯ ꓠꓴ ꓒꓴ ꓐꓰ ꓖꓳ ꓡꓱ ꓐꓯˍ ꓡꓳ꓿ ꓬꓲ ꓠꓹ ꓟ ꓮ ꓐ ꓟ ꓬꓲꓼ ꓤ ꓠꓬꓲ ꓤ ꓐꓴ ꓣꓳ ꓬꓲ ꓟꓶ ꓙꓲ ꓥ ꓟꓲ ꓕꓱ ꓡꓱ ꓙꓳˍ ꓟ ꓥꓳ꓿ ꓝꓲ ꓕꓲ ꓙꓵꓹ ꓙ ꓡꓰˍ ꓐꓯ ꓥꓯ ꓬꓳ-ꓧꓪ ꓗꓳ ꓓꓵ ꓠꓯꓸꓼ ꓗꓪ ꓠꓻ ꓓꓴ ꓒꓬꓽ ꓓꓴ ꓓꓴ ꓔꓳꓹ ꓜꓳꓽ ꓡ ꓔꓯ ꓟ ꓥ ꓡꓳ꓿ ꓪꓴ-ꓢ ꓔꓯ ꓪꓽ ꓘꓴ ꓪꓴ-ꓢ ꓬꓲ ꓜꓲꓼ ꓓꓴ ꓦꓲ ꓗꓪ ꓖꓰ ꓢꓲ ꓠꓬꓲ ꓟꓸ ꓒ ꓐꓴ ꓡꓰ ꓢꓯꓼ ꓖꓶˍ ꓟ ꓫꓸ ꓪ ꓔꓯ ꓣꓳ ꓕꓲ ꓠꓬꓲ ꓡꓰ ꓕꓲ ꓠꓬꓲ ꓠ ꓠꓹ ꓪ ꓐꓯ ꓥꓯ ꓣꓳ ꓥ ꓟꓲ ꓢꓯꓼ ꓪꓽ ꓪ ꓡ ꓓꓴ ꓥꓳ꓿ ꓣꓳ ꓥꓯꓹ ꓔ ꓟ ꓦꓲ ꓔꓯ ꓥꓯ ꓮ ꓕꓯ ꓥ ꓟꓲ ꓐꓲ ꓐꓬ ꓛꓬ ꓪ ꓡꓰ ꓝꓲ꓿ ꓞꓳ ꓡ ꓥꓯ ꓕꓲ ꓣꓳ ꓣꓳ ꓞꓳ ꓙ ꓙꓱ ꓗꓪ ꓖꓰ ꓤꓰ ꓡꓰ ꓢꓲ ꓠꓬꓲ ꓣꓳ ꓦꓲ ꓔꓯ ꓛꓳˍ ꓔꓯ ꓣꓳ ꓦꓲ ꓥꓯ ꓮ ꓘꓶꓸ ꓐꓬ ꓟ ꓔꓯ ꓟꓳꓻˍ ꓥꓯ ꓬꓲ ꓪꓽ ꓥ ꓟꓲ ꓠꓲꓹ ꓟ ꓢ ꓓꓴ ꓥꓳ꓿ ꓝ ꓔꓯ ꓥ ꓟꓲ ꓣꓳ ꓮ ꓛꓲ ꓐꓲ ꓞꓹ ꓠꓹ ꓔ ꓟ ꓥ ꓡꓳ꓿ ꓠꓲꓹ ꓠꓹ ꓟ ꓮꓽ ꓐꓽ ꓮꓽ ꓟ ꓐꓴ ꓠꓬꓲꓸ ꓠꓬꓲ ꓣꓳ ꓔꓴꓸ ꓣꓳ ꓣꓳ ꓠꓲꓹ ꓠꓴˍ ꓥꓯ ꓮꓸ ꓫꓵ ꓟꓲꓽ ꓬꓰ ꓠ ꓔ ꓟ ꓔꓯ ꓠꓲꓹ ꓠꓹ ꓟ ꓮꓽ ꓐꓽ ꓮꓽ ꓟ ꓐꓴ ꓥ ꓟꓲ ꓞꓶꓻ ꓡꓰ ꓓꓳꓹ ꓐꓰ ꓥꓪ ꓥ ꓟꓲ ꓙꓽ ꓡꓳ꓿ ꓠ ꓡꓳ ꓘꓳ ꓣꓴ ꓙꓽ ꓢꓴ ꓔꓯ ꓮ ꓘꓶꓻ ꓫ ꓟꓳ ꓪ꓿ ꓥꓪ ꓠꓬꓲ ꓔꓯ ꓢꓲ ꓠꓽ ꓠꓽ ꓡ ꓟ ꓥꓳ꓿